ꓠꓬꓲꓸ ꓠꓬꓲ ꓥꓯ ꓟꓲ ꓠꓯ ꓗꓪ ꓞꓳ ꓤ ꓒꓬꓱꓼ ꓡ ꓟ ꓬꓲ ꓔꓶ ꓙꓱꓼ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓟꓲ ꓠꓯ ꓗꓪ ꓞꓳ ꓤ ꓒꓬꓱꓼ ꓡ ꓟ ꓬꓲ ꓔꓶ ꓙꓱꓼ ꓔꓯ ꓕꓲ ꓐꓱ ꓥꓯ ꓟꓲ ꓡꓲ ꓔꓬ ꓡꓳ꓿ ꓟꓬꓽ ꓠꓬꓲ ꓞꓳ ꓡꓰ ꓪꓴ ꓬꓲ ꓪꓽ ꓠꓲꓹ ꓫꓵˍ ꓟ ꓟꓬꓱꓽ ꓬꓰ ꓟꓬꓱꓽ ꓬꓰ ꓔꓶꓸ ꓕꓲ ꓟ ꓗꓪ ꓟꓶ ꓜ ꓗꓷ ꓡꓰˍ ꓠꓬ ꓝꓮꓲ ꓕꓲ ꓟꓬꓱꓽ ꓔꓯ ꓬꓰ ꓙꓰ꓿ ꓕꓲ ꓟꓬꓱꓽ ꓗꓪ ꓒꓴ ꓮꓽ ꓟꓬꓹ ꓟꓽ ꓪ ꓠꓬ ꓒꓴ ꓮꓽ ꓟꓬꓹ ꓪ ꓟ ꓟꓬꓱꓽ ꓔꓯ ꓬꓰ ꓙꓰ ꓕꓱ ꓡꓱ ꓬꓰ ꓢꓲ ꓬꓲ ꓪꓽ ꓜꓶꓻ ꓔꓯ ꓗꓸ ꓛꓲ ꓔꓬ ꓡꓳ꓿ ꓞꓳ ꓡꓱ ꓪꓴ ꓬꓲ ꓪꓽ ꓔꓶ ꓙꓱꓼ ꓥꓯ ꓒꓴ ꓪ ꓓꓴ ꓔꓯˍ ꓡꓰ ꓓꓴꓽ ꓙˍ ꓟ ꓪꓴꓸ ꓠꓬꓲ ꓕꓱ ꓡꓱ ꓬꓰ ꓔꓬ ꓟ ꓥ ꓡꓳ꓿ ꓪ ꓡ ꓟ ꓒꓴ ꓫꓵ ꓔꓯ ꓥꓯ ꓬꓲ ꓪꓽ ꓗꓸ ꓛꓲ ꓓꓴ ꓐꓱ ꓶ ꓣꓱꓽ ꓓꓴ ꓥ ꓢꓲ ꓞꓳ ꓡꓱ ꓪꓴ ꓠꓲꓹ ꓟ ꓗꓪ ꓕꓱ ꓡꓱ ꓬꓰˍ ꓟ ꓥꓯ ꓙꓲ ꓖꓴ ꓟꓽ ꓙꓳˍ ꓟ ꓔꓯ ꓬꓲ ꓪꓽ ꓟꓽ ꓢꓷꓸ ꓔꓬ꓿ ꓢꓯꓸ ꓙꓳˍ ꓟ ꓕꓲ ꓙꓵꓹ ꓗꓪ ꓕꓱ ꓡꓱ ꓗꓸ ꓛꓲ ꓛꓲ ꓔꓬ ꓮꓸ ꓫꓵ ꓥꓯˍ ꓟꓲ ꓙꓬꓽ ꓫꓸ ꓓꓴ ꓟꓽ ꓙꓳ꓿ ꓗꓸ ꓛꓲˍ ꓟ ꓐꓰ ꓠꓲꓹ ꓘꓪ ꓫꓵ ꓓꓻˍ ꓟ ꓦꓬꓼ ꓠꓬꓲ ꓥꓳ ꓐꓯ ꓥꓯˍ ꓟꓲ ꓞꓲ ꓟꓳꓽ ꓡ ꓕꓯ ꓥꓯ ꓮ ꓡꓲ ꓕꓲ ꓣꓳ ꓥꓯˍ ꓟꓲ ꓬꓲ ꓬꓲꓼ ꓢꓲ ꓙꓳˍ ꓟ ꓜꓶꓻ ꓔꓯ ꓠꓲꓹ ꓥꓳˍ ꓡꓳ꓿ ꓬꓲ ꓬꓲꓼ ꓢꓲ ꓙꓳˍ ꓟ ꓞꓳ ꓤ ꓜꓶꓻ ꓐꓯˍ ꓟ ꓠꓬ ꓮ ꓡꓲ ꓫꓵꓽ ꓥ ꓡ꓿ ꓙꓲˍ ꓟ ꓟꓬꓱꓽ ꓔꓯ ꓬꓰ ꓢꓲ ꓡ ꓠꓹ ꓟ ꓣꓳ ꓤ ꓣꓳ ꓠꓱ ꓐꓴ ꓐꓱ ꓶ ꓒꓴˍ ꓟ ꓕꓲ ꓫꓵꓽ ꓫꓵꓽ ꓛꓬꓹ ꓖꓶ ꓠꓽ ꓔ ꓟ ꓔꓯ ꓐꓰ ꓠꓲꓹ ꓫꓵˍ ꓟ ꓥ ꓡꓳ꓿ ꓖꓳ ꓕꓯ ꓢꓲ ꓣꓳ ꓧꓪꓽ ꓖꓳ ꓓꓱ ꓡꓳꓹ ꓬꓰˍ ꓟ ꓬꓲ ꓙꓵꓹ ꓛꓲ ꓡ ꓕꓯ ꓥ ꓟꓲ ꓥꓪ ꓤ ꓥꓪ ꓠꓱ ꓐꓴ ꓐꓱ ꓶ ꓥꓪ ꓢꓰ ꓕꓴ ꓗꓷꓳ ꓐꓰ ꓐꓯ ꓢꓲ ꓚꓲ ꓛꓬ ꓗꓹ ꓛꓲ ꓓꓴ ꓥꓳ꓾ ꓚꓲ ꓛꓬ ꓠꓲꓹ ꓘꓪ ꓫꓵ ꓓꓴ ꓥꓳ꓿ ꓞꓳ ꓡꓱ ꓕꓲ ꓐꓱ ꓥ ꓕꓱ ꓡꓱ ꓢꓯꓼ ꓖꓶ ꓘꓶꓽ ꓔꓯ ꓟꓽ ꓠꓲꓹ ꓫꓵ ꓡꓰ ꓟꓽ ꓢꓷ꓿ ꓖꓳ ꓡꓱ ꓐꓯ ꓥ ꓟꓲ ꓥꓪ ꓠꓽ ꓙꓲˍ ꓟ ꓟꓬꓱꓽ ꓔꓯ ꓬꓰ ꓢꓲ ꓕꓲ ꓠꓬꓲ ꓟꓲ ꓡꓰ ꓕꓲ ꓠꓬꓲ ꓟꓲꓽ ꓕꓲ ꓙꓲ ꓡ ꓟ ꓔꓯ ꓮꓽ ꓘꓶꓻ ꓠꓲꓹ ꓥꓪ ꓡꓳ꓿ ꓙꓽ ꓟꓶ ꓗꓴꓸ ꓔ ꓢꓴ ꓞꓳ ꓡꓱ ꓐꓴ ꓕꓲ ꓐꓱ ꓠꓬ ꓥꓪ ꓡꓰ ꓢꓯꓼ ꓖꓶ ꓘꓶꓽ ꓔꓯ ꓠꓲꓹ ꓫꓵ ꓐꓷˍ ꓥꓳ꓿ ꓖꓳ ꓡꓱ ꓔ ꓟ ꓪꓴꓸ ꓠꓬꓲ ꓟꓲ ꓠꓯ ꓗꓪ ꓞꓳ ꓤ ꓒꓬꓱꓼ ꓡ ꓟ ꓬꓲ ꓔꓶ ꓙꓱꓼ ꓐꓯˍ ꓟ ꓠꓬ ꓣꓳ ꓟꓬꓱꓽ ꓬꓰˍ ꓟ ꓟꓬꓱꓽ ꓮꓽ ꓙꓵ ꓠꓬ ꓙꓲˍ ꓟ ꓒꓬꓱꓼ ꓠ ꓗꓹ ꓡꓳ꓿ ꓟꓽ ꓙꓲˍ ꓟ ꓟꓬꓱꓽ ꓬꓰˍ ꓐꓷˍ ꓠꓬ ꓟꓲ ꓠꓯ ꓗꓪ ꓔꓬ ꓥ ꓟꓲ ꓬꓲ ꓬꓰ ꓢꓲ ꓟꓽ ꓙꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓡꓰ ꓫꓵꓽ ꓠ ꓡꓳ ꓖꓰ ꓓꓴ ꓬꓰ ꓡꓯ꓿ ꓮꓽ ꓙꓵ ꓢꓲ ꓧꓪꓹ ꓧꓪ ꓔꓬ꓿